ꓔꓯ ꓗ ꓡꓳꓹ ꓓꓻ ꓖꓴ ꓟ ꓥꓳ ꓟ꓿ ꓓꓵꓽ ꓓꓵꓽ ꓕꓱ ꓟꓽ ꓦ ꓜꓯꓼ ꓔꓯ ꓕꓲ ꓝꓲ ꓟ ꓚꓬ ꓔꓯ ꓝꓮꓲ ꓠꓽ ꓕꓱ ꓗꓪ ꓙꓵꓻ ꓔꓲ ꓟ ꓔꓲ ꓡ ꓓꓰ ꓬꓲ ꓧꓪ ꓮ ꓑ ꓟꓶ ꓘꓶꓽ ꓙꓳ ꓗꓪ ꓜꓽ ꓫꓵꓽ ꓓꓳ ꓫꓵꓽ ꓟ ꓗꓪ ꓒ ꓐꓲ ꓔꓲ ꓔꓯ ꓝꓮꓲ ꓗꓪ ꓓꓽ ꓖꓴ ꓗꓳꓸ ꓟ ꓗꓪ ꓖꓰ ꓠ ꓔ ꓶꓻ ꓤ ꓐꓴ ꓐꓰ ꓶꓻ ꓤ ꓕꓱ ꓓꓽ ꓖꓴ ꓙꓳ ꓢꓳ ꓥ ꓗꓪ ꓙꓳ ꓡ ꓠꓴ ꓡ ꓬꓲ ꓔ ꓮ ꓘꓪ ꓠꓽ ꓐꓯ ꓞꓲ ꓐꓯ ꓟꓲ ꓬꓲ ꓓꓶ ꓔꓶ ꓟ ꓓꓶ ꓘꓪ ꓥ ꓫꓵ ꓐꓯ ꓖꓴ ꓟ ꓬꓲ ꓙꓳ ꓘꓪ ꓖꓴ ꓒ ꓐꓲ ꓔꓬ ꓟ ꓮ ꓕꓽ ꓐꓯ ꓥ ꓕꓲ ꓙꓵꓽ ꓗꓪ ꓙꓳ ꓬꓰ ꓕꓲ ꓕꓲ ꓛꓱꓽ ꓗꓷ ꓕꓲ ꓧꓪ ꓕꓲ ꓙꓳ ꓢ ꓮ ꓢꓳ ꓗꓪ ꓮ ꓢꓳ ꓗꓪ ꓕꓲ ꓛꓱꓽ ꓬꓲ ꓙꓳ ꓘꓪ ꓖꓴ ꓒ ꓐꓲ ꓮ ꓫꓵ ꓐꓯ ꓖꓴ ꓟ ꓕꓲ ꓐꓯ ꓞꓲ ꓟ ꓕꓯ ꓐꓯ ꓞꓲ ꓟ ꓔꓳ ꓗꓪ ꓩꓴ ꓡꓳ ꓟ ꓡꓰ ꓟ ꓬꓰ ꓟ ꓮ ꓫꓵ ꓐꓯ ꓖꓴ ꓟ ꓕꓲ